ꓮꓽ ꓙꓵ ꓢꓴ ꓕꓯꓽ ꓢꓲ ꓗꓪ ꓪꓴ-ꓢ ꓢꓲ ꓡꓲ ꓟ ꓐꓰ ꓣꓱꓽ ꓛꓰ ꓓꓽ ꓟ ꓟꓶ ꓡꓰ ꓝꓲ ꓐꓰ ꓐꓯ ꓩꓴ ꓡ ꓥꓳ꓿ ꓠꓬꓲ ꓟꓲ ꓕꓱ ꓕꓲ ꓙꓵꓹ ꓗꓪ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓟꓸ ꓟꓲ ꓠꓬ ꓟꓲꓽ ꓬꓰ ꓟꓽ ꓐ ꓡ ꓟ ꓢ ꓘꓪ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥꓳ꓿ ꓬꓳ-ꓦ ꯊꓳ ꓶ 9 ꓕꓱ 4 ꓝꓲꓸ ꓗꓪ ꓬꓰ-ꓢꓴ ꓡꓰ ꓕꓱ ꓡꓱ ꓐꓯˍ ꓡꓳ꓿ ꓟꓽ ꓟꓲ ꓬꓰ ꓕꓯ ꓡꓰ ꓥꓪ ꓔꓯ ꓝꓲ ꓩꓴ ꓡ ꓢꓴ ꓟꓬꓱꓽ ꓣꓳ ꓬꓰ ꓡꓯ꓿ ꓮꓽ ꓟˍ ꓟꓲ ꓟꓬꓱꓽ ꓬꓰ ꓟꓽ ꓐ ꓡ ꓟ ꓢ ꓘꓪ ꓛꓲ ꓡ ꓥ ꓐꓰ ꓕꓱ ꓡꓱ ꓐꓯˍ ꓐꓷ꓿ ꓠꓬꓲꓸ ꓟꓲ ꓟꓲꓽ ꓟꓲ ꓓꓳ ꓡ ꓝꓲꓸ ꓙꓳˍ ꓠꓬ ꓟꓲꓽ ꓟꓲ ꓖꓱ ꓝꓲꓸ ꓙꓳ꓿ ꓟꓳꓼ ꓡꓳ ꓙꓳˍ ꓠꓬ ꓢ ꓘꓪ ꓙꓳˍ ꓟ ꓡꓰ ꓐꓰ ꓟꓲꓽ ꓬꓰ ꓝꓲꓸ ꓢ ꓘꓪ ꓝꓲꓸ ꓟꓳꓼ ꓡꓳ ꓝꓲꓸ ꓕꓱ ꓡꓱ ꓙꓳˍ ꓐꓷ ꓐꓰ ꓢꓷꓸ ꓪ ꓓꓻ꓿ ꓢꓲꓽ ꓫꓬ ཐꓳ ꓶ ꓗꓪ ꓟꓲꓽ ꓬꓰ ꓟꓽ ꓐ ꓡ ꓟ ꓢ ꓘꓪ ꓐꓯˍ ꓟ ꓠꓬ ꓮꓸ ꓫꓵ ꓔꓯ ꓐꓯˍ ꓥ꓾ ꓮ ꓡꓲ ꓔꓳꓸ ꓫꓵ ꓔꓯ ꓐꓯˍ ꓥ ꓐꓯˍ ꓟ ꓗꓪ ꓐꓰ ꓙꓻ ꓡꓯꓽ ꓘꓳ ꓙˍ ꓥꓳ꓿ ꓬꓲ ꓪꓴꓸ ꓕꓲ ꓧꓶ ꓬꓳ-ꓦ 5 ꓕꓱ 5 ꓝꓲꓸ ꓗꓪ꓾ ꓬꓳ-ꓦ ꓕꓳ ꓶ 5 ꓕꓱ 5 ꓝꓲꓸ ꓗꓪ ꓠꓬ ꓠꓻ ꓤ ꓒꓬꓽ ꓤ ꓙꓳˍ ꓕꓯ ꓠꓽ ꓢ ꓘꓪ ꓥꓳ ꓐꓯ ꓠꓲꓹ ꓫꓵꓸ ꓫꓵꓽ ꓥ ꓪ꓿ ꓐꓱ-ꓢꓰꓽ-ꓓꓽ ꓬꓲꓻ ꓐꓱ ꓗꓪ 38 ꓘꓳꓼ ꓓꓳꓽ ꓞꓹ ꓟ ꓛꓲ ꓫꓵꓻ ꓡꓯꓼ ꓫꓵꓻ ꓢꓴ ꓪꓴꓸ ꓡꓱ ꓫꓵꓽ ꓐꓱ-ꓢꓰꓽ-ꓓꓽ ꓬꓲꓻ ꓐꓱ ꓗꓪ ꓠꓽ ꓠꓲ ꓟꓴꓽ ꓗꓪ ꓝꓲ ꓓꓴ ꓟ ꓔꓶ ꓡ ꓢꓲ ꓠꓲ ꓞꓳꓹ ꓔꓶ ꓡ ꓕꓽ ꓮꓸ ꓙꓬ ꓟ ꓒ ꓡꓽ ꓡ ꓗ ꓡ ꓕꓽ ꓠꓽ ꓠꓲ ꓠꓴ ꓟꓶꓸ ꓕꓯ ꓓꓵꓽ ꓬꓰ ꓮꓸ ꓫꓵ ꓠꓻ ꓙꓳˍ ꓡꓰ ꓮꓽ ꓙꓵ ꓓꓻ ꓡꓰ ꓫꓵꓽ꓾ ꓮꓸ ꓫꓵ ꓠꓻ ꓙꓳˍ ꓥ ꓟꓲ ꓫꓬꓻ ꓡꓰ ꓫꓵꓽ꓿ ꓪꓴꓸ ꓡꓰ ꓦ ꓐ ꓕꓲ ꓟ ꓕꓲ ꓧꓪꓸ ꓥ ꓬꓲ ꓟꓽ ꓢꓷ꓿ ꓬꓲ ꓝꓲꓸ ꓟ ꓟꓴꓽ ꓗꓪ ꓝꓲ ꓓꓴ ꓬꓲ ꓚ ꓔꓶ ꓡ ꓠꓬ ꓣꓳ ꓮ ꓡꓯ ꓮ ꓡꓲ ꓟ ꓟꓶꓸ ꓕꓯ ꓓꓵꓽ ꓠꓬ ꓖꓳ ꓟ ꓓꓻ ꓡꓰ꓿ ꓛꓲ ꓒꓯꓹ ꓡꓯꓼ ꓒꓯꓹ ꓡꓵ ꓟꓽ ꓠꓸ ꓢꓴ ꓢꓲ ꓗꓸ ꓡꓰ ꓗꓹ ꓢꓴ ꓛꓲ ꓫꓵꓻ ꓡꓯꓼ ꓫꓵꓻ ꓢꓴ ꓟ ꓖꓳ ꓗꓪ ꓓꓳꓽ ꓞꓹ ꓟ 38 ꓘꓳꓼ ꓡꓳꓼ ꓡꓰ ꓪ꓿ ꓬꓲ ꓔꓯ ꓣꓳ ꓐꓳ ꓓꓵꓽ ꓖꓴ ꓢꓴ ꓖꓳ ꓟꓽ ꓙꓳ꓿ ꓬꓲ ꓡꓱꓸ ꓖꓬ ꓐꓰ ꓬꓲ ꓤ ꓢꓪꓸ ꓡꓰ ꓢꓴ ꓠꓽ ꓮ ꓙꓬ ꓘꓴ ꓓꓵꓽ ꓢꓲ ꓡꓽ ꓬꓲ ꓡꓽ ꓡ ꓐꓴ ꓓꓻ ꓬꓲ ꓢꓲ ꓠꓲ ꓮ ꓡꓲ ꓡꓰ ꓬꓰ ꓟꓽ ꓠ ꓕꓱ ꓡꓱ ꓗꓹ ꓐꓷ꓿ ꓐꓯ ꓠꓲꓹ ꓫꓵˍ ꓟ ꓠꓬ ꓠꓻ ꓓꓴ ꓒꓬꓽ ꓓꓴ ꓙꓳˍ ꓕꓯ ꓠꓽ ꓖꓳ ꓕꓲ ꓣꓳ ꓐꓱ ꓶ ꓠꓬ ꓢ ꓘꓪ ꓥꓳ꓿ 38 ꓘꓳꓼ ꓟ ꓠꓬ ꓛꓲ ꓫꓵꓻ ꓡꓯꓼ ꓫꓵ ꓗꓷ ꓡ ꓕꓽ ꓪꓽ ꓚꓬ ꓡꓰ ꓓꓯ ꓟꓽ ꓠ꓾ ꓢꓲꓹ ꓜꓲ ꓔꓯ ꓡꓰ ꓡꓳꓸ ꓟꓽ ꓠ꓾ ꓬꓲꓻ ꓙꓬ ꓡꓪ ꓡꓰ ꓖꓰ ꓟꓽ ꓠ꓾ ꓮ ꓗꓪ ꓡꓰ ꓖꓰ ꓟꓽ ꓠ ꓠꓯ ꓞꓲ ꓞꓲ ꓐꓰ ꓠꓲ ꓬꓲꓼ ꓖꓴ ꓗꓪ ꓓꓳꓽ ꓞꓹ ꓟ ꓓꓰꓽ ꓪꓴꓸ ꓡꓰ ꓛꓲ ꓫꓵꓻ ꓡꓯꓼ ꓫꓵ ꓢꓴ ꓐꓴ ꓓꓳꓽ ꓡꓰ ꓕꓽ ꓬꓲ ꓓꓳꓽ ꓔ ꓟ ꓬꓲ ꓗꓳꓹ ꓗꓪ ꓡꓰ ꓠꓲ ꓟꓽ ꓠ ꓟꓽ ꓒꓬꓽ ꓢꓲ ꓠꓽ ꓠ ꓘꓴ ꓡꓰ ꓠꓲ ꓞꓱꓽ ꓠꓵ ꓠꓲꓹ ꓟꓽ ꓫꓵ ꓡꓲꓽ ꓔꓳ ꓫꓵꓽ ꓥ ꓪ꓿ ꓳꓸ ꓟ ꓠꓬ ꓬꓲ ꓐꓱ ꓶ ꓠꓬ ꓢ ꓘꓪ ꓒꓬꓱꓼ ꓡꓳ꓿ ꓠꓻ ꓓꓴ ꓒꓬꓽ ꓓꓴ ꓙꓳ ꓡꓰ ꓢꓲ ꓡꓵꓸ ꓟꓽ ꓘꓴ ꓙꓰ ꓟꓽ ꓠ ꓡꓽ ꓟꓽ ꓠ ꓡꓵꓸ ꓟꓽ ꓘꓴ ꓡ ꓕꓽ ꓢ ꓘꓪ ꓬꓲ ꓐꓱ ꓶ ꓠꓬ ꓢ ꓘꓪ ꓒꓬꓱꓼ ꓡꓳ꓿ ꓖꓳ ꓡꓱ ꓥ ꓟ ꓑꓶꓸ ꓓꓴ ꓬꓰ-ꓢꓴ ꓡꓰ ꓟꓽ ꓟꓲ ꓬꓰ ꓕꓯ ꓡꓰ ꓢ ꓘꓪ ꓟꓽ ꓛꓵꓸ ꓕꓯ ꓡꓰ ꓥꓪ ꓔꓯ ꓝꓲ ꓩꓴ ꓡ ꓢꓴ ꓟꓲꓽ ꓣꓳ ꓬꓰ ꓡꓯ ꓐꓯˍ ꓟ ꓕꓱ ꓟ ꓪꓴꓸ ꓠꓬꓲ ꓐꓯ ꓥꓳ꓿ ꓠꓬꓲ ꓗꓷ ꓕꓲ ꓘꓶ ꓒꓴ ꓫꓵꓻ ꓖꓴ ꓡꓰˍ ꓕꓯ ꓢ ꓖꓪ ꓒꓬꓱꓼ ꓡꓳ꓿ ꓥꓳꓽ ꓙꓱ 23 ꓕꓱ 5 ꓝꓲꓸ ꓗꓪ꓾ ꓥꓳꓽ ꓙꓱ ꓕꓳ ꓶ 23 ꓕꓱ 5 ꓝꓲꓸ ꓗꓪ ꓕꓱ ꓡꓱ ꓐꓳ ꓔ ꓡꓳ꓿ ꓐꓳ ꓶ ꓠꓽ ꓙꓱ-ꓓ ꓟ ꓓꓴ ꓡꓯꓼ ꓒꓬꓱ ꓢꓲ ꓐꓱꓻ ꓙꓰˍ ꓟ ꓡꓰ ꓐꓰ ꓞꓼ ꓐꓰ ꓖꓴ ꓡꓰˍ ꓥꓳ꓿ ꓟꓲ ꓠꓯ ꓗꓪ ꓟ ꓒꓴ ꓒꓴ ꓤ ꓫꓵꓻ ꓤ ꓐꓳ ꓶ ꓕꓯ ꓟ ꓠꓬ ꓜꓱꓻ-ꓓ ꓟ ꓡꓰ ꓐꓰ ꓓꓴ ꓡꓯꓼ ꓠꓬꓳꓽ ꓢꓲ ꓠꓲ ꓐꓱꓻ ꓙꓰˍ ꓥ꓿ ꓕꓯ ꓗꓪ ꓠꓲꓸ ꓐꓯꓼ ꓢꓴ ꓞꓳ ꓟꓳꓽ ꓠꓲ ꓐꓯ ꓕꓽ ꓠꓽ ꓠꓲ ꓒꓴ ꓟ ꓓꓵꓽ ꓡ ꓕꓽ ꓠꓽ ꓠꓲ ꓗꓴꓽ ꓓꓶꓽ ꓟ ꓓꓶꓽ ꓠꓲ ꓗꓴꓽ ꓓꓶꓽ ꓟ ꓓꓶꓽ ꓐꓯˍ ꓟ ꓠꓽ ꓓꓲꓽ ꓓꓳꓽ ꓓꓲꓽ ꓓꓳꓽ ꓓꓲꓽ ꓓꓳꓽ ꓙꓵꓽ ꓢꓴ ꓢꓷꓸ ꓠ ꓓꓶꓽ ꓢꓲ ꓠꓲ ꓒꓴ ꓟ ꓓꓵꓽ ꓡ ꓚꓰꓼ ꓙꓳ꓿ ꓓꓳ ꓬꓰ ꓕꓽ ꓠꓲ ꓢꓯꓼ ꓖꓶ ꓟꓽ ꓟꓶ ꓗꓪ ꓓꓳ ꓬꓰ ꓡꓰ ꓚꓬꓹ ꓟꓽ ꓠ ꓪꓴꓸ ꓡꓰ ꓔ ꓚꓰꓼ ꓥ ꓐꓯˍ ꓟ ꓡꓰ ꓐꓰ ꓥꓳꓽ ꓙꓱ ꓕꓳ ꓶ ꓗꓪ ꓥ ꓟꓲ ꓜꓱꓻ-ꓓ ꓟ ꓡꓰ ꓐꓰ ꓓꓴ ꓡꓯꓼ ꓠꓬꓳꓽ ꓢꓲ ꓙꓱꓽ ꓙ ꓕꓱ ꓡꓱ ꓐꓯˍ ꓐꓷ꓿ ꓒꓴ ꓠꓬ ꓒꓴ ꓫꓵꓻ ꓖꓴ ꓡꓰ ꓕꓯ ꓒꓴ ꓫꓵꓻ ꓟꓽ ꓙꓳˍ ꓕꓯ ꓢ ꓘꓪ ꓒꓬꓱꓼ ꓡ꓿ ꓠꓴ ꓠꓲꓹ ꓫꓵˍ ꓟ ꓬꓰ ꓟꓽ ꓠ꓾ ꓠꓴ ꓙꓰ ꓠꓲꓹ ꓫꓵˍ ꓗꓪˍ ꓟꓲ ꓒꓴ ꓟꓽ ꓙꓳˍ ꓙꓰ ꓟꓽ ꓠ꓿ ꓕꓱ ꓖꓳ ꓡꓱ ꓥ ꓟ ꓑꓶꓸ ꓓꓴ ꓒꓴ ꓫꓵꓻ ꓧꓪꓽ ꓪ ꓝꓲꓸ ꓗꓪ ꓧꓪꓽ ꓠꓸ ꓟ ꓝꓲꓸ ꓗꓪ ꓧꓪꓽ ꓢꓲ ꓠꓲ ꓡꓯꓼ ꓫꓵ ꓬꓰ-ꓢꓴ ꓔꓯ ꓝꓲ ꓩꓴ ꓡ ꓢꓴ ꓪꓴ-ꓢ ꓟꓲꓽ ꓟ ꓣꓳ ꓬꓰ ꓠ ꓔ ꓐꓷ ꓐꓰ ꓠꓬꓲ ꓘꓶꓽ ꓕꓯ ꓗꓪ ꓥ꓿ ꓢ ꓘꓶꓽ ꓕꓲ ꓘꓶꓽ ꓟ-ꓕꓲ 24 ꓕꓱ 7 ꓝꓲꓸ ꓗꓪ ꓗꓴꓷꓼ ꓢꓲ ꓡꓲ ꓟꓽ ꓗꓹ ꓕꓯ ꓢ ꓘꓪ ꓥꓳ꓿ 24 ꓕꓱ 7 ꓝꓲꓸ ꓗꓪ ꓕꓱ ꓡꓱ ꓐꓳ ꓔꓳ꓿ ꓞꓳ ꓫꓵꓽ ꓛꓳꓽ ꓞꓳ ꓫꓵꓽ ꓢꓰꓼ ꓡꓯꓽ ꓘꓳ ꓔꓴ ꓡ ꓥꓳ꓿ ꓗꓴꓷꓼ ꓛꓳꓽ ꓗꓴꓷꓼ ꓟꓲ ꓒꓳꓹ ꓔꓴˍ ꓥꓳ꓿ ꓕꓲ ꓖ ꓕꓲ ꓔꓳꓸ ꓦꓰꓼ ꓟꓴ ꓘꓪ ꓐꓰ ꓟꓵꓽ ꓓꓵˍ ꓟ ꓟꓲ ꓡ ꓥꓳ꓿ ꓗꓴꓷꓼ ꓗꓪ ꓟ ꓢꓲ ꓡꓲ ꓟꓽ ꓗꓹ ꓕꓽ ꓠꓽ ꓠꓴ ꓮ ꓠꓬ ꓟꓲꓽ ꓬꓲꓻ ꓠꓲꓹ ꓫꓵˍ ꓥ ꓟꓲ ꓬꓰ ꓟꓽ ꓐ ꓡ꓿ ꓶꓻ ꓡꓯꓼ ꓮ ꓠꓬ ꓒꓳꓹ ꓠꓲꓹ ꓫꓵˍ ꓟꓲ ꓮ ꓠꓬ ꓔꓶ ꓚꓳ ꓠꓲꓹ ꓫꓵˍ ꓟꓲ ꓔꓶ ꓟꓽ ꓠ꓾ ꓪꓴ-ꓢ ꓟꓲꓽ ꓟ ꓠꓬ ꓬꓲ ꓠꓲꓹ ꓫꓵˍ ꓥ ꓟꓲ ꓠꓴ ꓗꓪ ꓙꓰ ꓟꓽ ꓠ꓾ ꓠꓴ ꓙꓰˍ ꓟꓲ ꓠꓴ ꓫꓵꓻ ꓟ ꓓꓰꓽ ꓥꓳ꓿ ꓕꓱ ꓡꓱ ꓗꓹ ꓪ꓿ ꓗꓴꓷꓼ ꓗꓪ ꓟ ꓢꓲ ꓡꓲ ꓟꓽ ꓔ ꓕꓽ ꓠꓽ ꓮꓸ ꓓꓲꓽ ꓠꓬꓹ ꓫꓸ ꓜꓽ ꓜꓽ ꓡꓰ ꓣꓳ ꓔꓯ ꓟꓽ ꓐꓳ ꓡ꓿ ꓕꓲ ꓑꓹ ꓗꓴꓷꓼ ꓗꓪ ꓟ ꓠꓬꓲꓽ ꓛꓱꓽ ꓠꓬꓲꓽ ꓟꓯꓼ ꓟ ꓬꓲ ꓔꓱꓽ ꓫꓵ ꓗꓪ ꓔꓬ ꓢꓴ ꓠꓽ ꓞꓳ ꓪꓴꓽ ꓞꓳ ꓟ ꓠꓽ ꓮꓸ ꓓꓲꓽ ꓫꓸ ꓟꓽ ꓡ ꓐꓯ ꓓꓴ ꓡꓰ ꓟꓽ ꓥ꓾ ꓡꓻ ꓐꓯ ꓓꓴ ꓡꓰ ꓟꓽ ꓥ꓿ ꓮ ꓡꓲ ꓠꓲ ꓖꓳ ꓟ ꓡ ꓡꓰ ꓠꓲ ꓖꓶ ꓛꓲ꓾ ꓕꓱ ꓟ ꓡ ꓡꓰ ꓖꓶ ꓛꓲ꓿ ꓮꓽ ꓘꓶꓸ ꓫꓸ ꓙꓽ ꓟ ꓗꓴꓷꓼ ꓗꓪ ꓟ ꓢꓲ ꓡꓲ ꓟꓽ ꓔ ꓕꓽ ꓠꓽ ꓮꓸ ꓫꓵˍ ꓟꓲ ꓬꓰ ꓟꓽ ꓠ꓾ ꓣꓳ ꓠꓲꓹ ꓫꓵˍ ꓟ ꓟꓲ ꓬꓰ ꓟꓽ ꓠ꓾ ꓮ ꓗꓪ ꓟꓲ ꓙꓰ ꓟꓽ ꓠ꓾ ꓠꓯ ꓞꓲꓹ ꓡꓰˍ ꓟ ꓗꓴꓷꓼ ꓢꓲ ꓡꓲ ꓟꓽ ꓔ ꓟ ꓑꓶꓸ ꓓꓴ ꓠꓯ ꓞꓲꓹ ꓞꓲꓹ ꓮꓽ ꓟ ꓡꓱꓼ ꓖꓴ ꓗꓪ ꓮꓽ ꓟ ꓗꓴꓸ ꓘꓴꓻ ꓐꓯ ꓠꓲ ꓡꓱꓼ ꓠꓬꓹ ꓢꓲ ꓑꓬ ꓠꓬꓲ ꓠ ꓔꓳꓸ ꓫꓵꓽ ꓦꓬꓼ ꓠꓬꓲ ꓥ ꓪ꓿ ꓖꓳ ꓡꓱ ꓠꓬꓲ ꓟꓲ ꓬꓰ ꓐꓯˍ ꓟ ꓠꓽ ꓪꓴꓸ ꓡꓱ ꓫꓵꓽ ꓔꓯ ꓐꓯˍ ꓐꓴ꓿ ꓮꓸ ꓫꓵˍ ꓟꓲ ꓟꓲꓽ ꓟ ꓬꓰ ꓟꓽ ꓠ ꓣꓳ꓾ ꓮ ꓗꓪ ꓡꓰ ꓖꓰ ꓟꓽ ꓠꓳ꓾ ꓙ ꓖꓴ ꓡꓰ ꓫꓱꓽ ꓟꓽ ꓠꓳ꓾ ꓗꓹ ꓘꓶꓽ ꓮꓽ ꓙꓵ ꓝꓲꓸ ꓪꓴꓻ ꓖꓳ ꓡ ꓕꓽ ꓟꓲꓽ ꓬꓰ ꓟꓽ ꓠ ꓢ ꓘꓪ ꓥꓳ꓿ ꓥ ꓪꓽ ꓖꓳ ꓡꓱ ꓟꓽ ꓞꓲ ꓡꓲ ꓘꓶꓽ ꓕꓲ ꓘꓶꓽ ꓗꓪ ꓠꓬ ꓐꓱ ꓓꓴꓽ ꓗꓪ ꓐꓱ ꓡꓰ ꓠꓬ ꓠꓯ ꓞꓲꓹ ꓡꓰˍ ꓟ ꓥ ꓡꓳ꓿ ꓝꓲ ꓓꓴ 24 ꓕꓱ 27 ꓝꓲꓸ ꓗꓪ ꓒꓲ-ꓢꓲ-ꓔꓴ ꓠꓬ ꓬꓴ-ꓓ ꓡ ꓞꓳ ꓔꓯ ꓠꓲꓹ ꓒꓴ ꓡꓰ ꓝꓲ ꓠꓲꓹ ꓫꓵˍ ꓟ ꓑꓶꓸ ꓓꓴ ꓢꓲ-ꓢ-ꓡꓲ ꓗꓪ ꓒꓳ-ꓡꓳ ꓔꓯ ꓠꓬꓲꓽ ꓘꓳꓼ ꓐꓱ ꓦ ꓐꓱ ꓓꓴ ꓐꓱ ꓦ ꓕꓽ ꓠꓽ ꓪꓴꓸ ꓗꓪ ꓡ ꓢꓴ ꓔꓯ ꓓꓰꓽ ꓟꓸ ꓟꓲ ꓚ ꓖꓪ ꓟꓽ ꓥ ꓠꓬ ꓠꓬ ꓕꓲ ꓬꓯꓼ ꓗꓪ ꓙ ꓟ-ꓢꓲ-ꓓꓳ ꓗꓪ ꓙ ꓙꓰ ꓢꓲ ꓖꓶ ꓟꓸ ꓟꓲ ꓚ ꓟꓽ ꓠ ꓪꓴꓸ ꓗꓪ ꓓꓰꓽ ꓐꓱ ꓠꓬ ꓪꓴꓸ ꓗꓪ ꓓꓰꓽ ꓡꓴꓽ ꓠꓬꓲ ꓟ ꓓꓰꓽ ꓠꓯ ꓞꓲ ꓡꓰ ꓟ ꓕꓱ ꓡꓱ ꓔ ꓐꓷ꓿ ꓪꓴꓸ ꓠꓬꓲ ꓧꓳ ꓐꓱ ꓗꓪ ꓐꓱ ꓕꓽ ꓮ ꓠꓬ ꓜꓽ ꓘꓹ ꓔ ꓥ ꓟꓲ ꓮꓽ ꓔꓳ ꓜꓽ ꓘꓹ ꓧꓳ ꓛꓲ ꓠꓲꓹ ꓟ ꓠꓲ ꓧꓳ ꓡꓯꓼ ꓙꓳ ꓟ ꓧꓳ ꓛꓲ ꓠꓲꓹ ꓟ ꓞꓳꓹ ꓟꓶ ꓡꓰ ꓕꓽ ꓠꓽ ꓮ ꓠꓬ ꓢ ꓟꓶ ꓢꓳ ꓠꓽ ꓡꓰ ꓐꓰ ꓪꓽ ꓠꓬꓹ ꓥ ꓟꓲ ꓮꓽ ꓔꓳ ꓪꓽ ꓠꓬꓲ ꓗꓹ ꓑꓱꓽ ꓤ ꓑꓱꓽ ꓔꓲ ꓢꓰꓼ ꓡ ꓥ ꓟꓲ ꓮ ꓡꓲ ꓬꓰ ꓟꓽ ꓙꓵ ꓮꓽ ꓘꓶꓸ ꓓꓶꓽ ꓡ ꓮꓽ ꓘꓶꓸ ꓮ ꓡꓲ ꓟꓲ ꓕꓲ ꓘꓶꓽ ꓟꓲ ꓡꓯꓼ ꓧꓹ ꓟꓽ ꓓ ꓕꓱ ꓡꓱ ꓔꓺꓳ꓿ ꓮꓳ ꓟ ꓠꓬ ꓠꓯ ꓞꓲꓹ ꓡꓰ ꓟ ꓦꓬꓼ ꓠꓬꓲ ꓥ ꓡꓳ꓿ ꓠꓴ ꓓꓵꓽ ꓙˍ ꓟ ꓬꓰ ꓟꓽ ꓠ꓾ ꓠꓴ ꓤ ꓠꓲꓹ ꓫꓸ ꓤ ꓟꓽ ꓠ꓾ ꓠꓴ ꓙꓰ ꓠꓲꓹ ꓫꓸ ꓙꓰ ꓟꓽ ꓠ꓾ ꓠꓯ ꓞꓲꓹ ꓠꓯ ꓕꓳ ꓐꓱ ꓓꓴꓽ ꓗꓪ ꓐꓱ ꓡ ꓕꓯ ꓕꓱ ꓡꓱ ꓗꓷ ꓡ ꓓꓴ ꓟ ꓥ ꓪ꓿ ꓕꓱ ꓡꓱ ꓫꓵꓽ ꓦꓬꓼ ꓠꓬꓲ ꓠꓬ ꓢ ꓘꓪ ꓟꓲ ꓬꓰˍ ꓟ ꓝꓲꓸ ꓥ ꓐꓷ ꓐꓰ ꓢꓷꓸ ꓪ ꓓꓻˍ ꓡꓳ꓿ ꓟꓲ ꓬꓰˍ ꓟ ꓝꓲꓸ ꓥꓪꓽ ꓟ ꓕꓲ ꓟ ꓠꓬ ꓮꓸ ꓫꓵ ꓥ ꓐꓯ ꓕꓽ ꓠꓽ ꓠꓲ ꓞꓳ ꓟꓳꓽ ꓟꓳꓽ ꓡ ꓕꓯ 78 ꓘꓳꓼ ꓡꓳꓼ ꓡ ꓕꓽ ꓛꓬꓽ ꓖꓳꓽ ꓟꓵꓽ ꓗꓪ ꓙꓰ ꓢꓲ ꓠꓲ ꓟꓸ ꓟꓲ ꓚ ꓬꓰˍ ꓐꓰ ꓠꓴ ꓢꓪꓸ ꓔ ꓡ꓿ ꓛꓬꓽ ꓖꓳꓽ ꓙ ꓖꓴ ꓗꓪ ꓫꓵꓽ ꓐ ꓡ ꓡ꓿ ꓮ ꓡꓲ ꓥ ꓟꓲ 80 ꓘꓳꓼ ꓗ ꓡꓯ ꓗ ꓙꓵ ꓛꓲˍ ꓕꓽ ꓠꓽ ꓟꓲ ꓣꓳ ꓟꓲ ꓬꓰˍ ꓟ ꓝꓲꓸ ꓥ ꓢꓲ ꓠꓴ ꓓꓵꓽ ꓙˍ ꓟ ꓟꓲ ꓬꓰ ꓟꓽ ꓠ꓾ ꓠꓴ ꓜꓽ ꓠꓲꓹ ꓫꓵˍ ꓟꓲ ꓜꓽ ꓟꓽ ꓠ꓾ ꓠꓴ ꓑ ꓙꓽ ꓠꓲꓹ ꓫꓵˍ ꓟꓲ ꓠꓸ ꓑꓳˍ ꓟꓲ ꓐꓳꓽ ꓡꓰ ꓖꓴ꓾ ꓠꓬ ꓢꓶꓽˍ ꓟꓲ ꓶꓻ ꓡꓰ ꓖꓴ꓾ ꓟꓳꓻ ꓡꓰ ꓟꓳꓻ ꓟꓽ ꓜ꓿ ꓪꓴꓽ ꓧꓶꓽˍ ꓟ ꓪꓽ ꓜꓱꓽ ꓓꓯ ꓟꓽ ꓘꓴ꓾ ꓡꓳ ꓘꓳꓽ ꓫꓱꓹ ꓟꓽ ꓘꓴ꓿ ꓥꓳ ꓟ ꓠꓬ ꓟꓲ ꓬꓰˍ ꓟ ꓝꓲꓸ ꓥ ꓡꓳ꓿ 78 ꓘꓳꓼ ꓡꓳꓽ ꓡ ꓕꓽ ꓠꓬ ꓟꓲ ꓣꓳ꓿ ꓮ ꓟꓶ ꓮꓽ ꓜꓳꓸ ꓬꓯꓼ ꓠꓲ ꓢꓲꓽ ꓒꓽ ꓕꓱ ꓠꓲ ꓐꓯ ꓤ ꓬꓰ 60 ꓘꓳꓼ ꓠꓬ ꓟꓲ ꓣꓳ ꓙꓳ꓿ ꓳ ꓠꓬꓲ ꓠꓴ ꓔꓯ ꓟꓲ ꓒꓵꓽ ꓟ ꓟꓲ ꓕꓽ ꓟꓽ ꓪꓴꓹ ꓤ ꓪꓴꓸ ꓗꓪ ꓗꓴꓸ ꓗꓴꓸ ꓐꓯ ꓠꓲ ꓓꓳꓽ ꓓꓯꓹ ꓐꓯ ꓢꓲ ꓠꓲ ꓦ ꓐ ꓕꓲ ꓟ ꓡꓰ ꓕꓲ ꓟ ꓟꓳꓽ ꓒꓴ ꓟ ꓕꓱ ꓡꓱ ꓖꓶ ꓡ ꓠꓴ ꓟ ꓥꓳ꓿ ꓟꓲ ꓬꓰˍ ꓟ ꓝꓲꓸ ꓛꓲ ꓡ ꓕꓽ ꓠꓴ ꓤ ꓖꓴ ꓡꓯꓸ ꓕꓽ ꓟ ꓡꓰ ꓐꓰ ꓠꓲꓹ ꓟ ꓓꓵꓽ ꓙˍ ꓠꓯ ꓠꓲꓹ ꓟ ꓠꓽ ꓔꓳ ꓟꓽ ꓥ ꓓꓵꓽ ꓙ ꓗꓴꓸ ꓥꓳ꓿ ꓳ ꓡꓱ ꓥ ꓟꓲ ꓢꓯꓼ ꓪꓽ ꓟ ꓟꓽ ꓙꓳ꓾ ꓬꓰ ꓐ ꓡ ꓟ ꓟꓽ ꓙꓳ꓿ ꓮꓸ ꓫꓵˍ ꓟꓲ ꓒꓬꓱꓼ ꓡ ꓟꓽ ꓓ꓿ ꓡꓳ ꓑ ꓦꓲ ꓗꓪ ꓖꓰ ꓢꓲ ꓥ ꓠꓴ ꓦꓲ ꓪꓽ ꓟꓴ ꓡ ꓠꓲ ꓐꓯˍ ꓟꓲ ꓮ ꓠꓯ ꓕꓱ ꓗꓪ ꓗꓽ ꓗꓽꓳ ꓐꓯ ꓠꓲ ꓞꓳ ꓟꓴꓽ ꓟ ꓫꓵꓻ ꓡ ꓐꓯ ꓮ ꓡꓲ ꓬꓰ ꓢ ꓐꓯ ꓢꓲ ꓠꓲ ꓠꓴ ꓔꓯ ꓟ ꓡꓰ ꓟꓽ ꓘꓳ ꓣꓴ ꓡ꓿ ꓘꓳ ꓣꓴ ꓟꓽ ꓐ ꓡꓳ꓿ ꓕꓽ ꓟꓲ ꓣꓳ ꓠꓴ ꓐꓱ ꓶ ꓙꓲ ꓖꓴ ꓟꓽ ꓙꓳˍ ꓟ ꓬꓲ ꓟꓽ ꓐ ꓡ ꓟ ꓢ ꓘꓪ ꓟꓳꓽ ꓡꓰ ꓕꓯ ꓬꓲ ꓟꓽ ꓐ ꓡ ꓪ꓿ ꓕꓱ ꓡꓱ ꓔ ꓟ ꓑꓶꓸ ꓓꓴ ꓦꓬꓼ ꓙꓳ ꓠꓬꓲ ꓙꓳˍ ꓕꓯ ꓟꓽ ꓟꓲ ꓬꓰˍ ꓕꓯ ꓬꓰ-ꓢꓴ ꓔꓯ ꓝꓲ ꓩꓴ ꓡ ꓢꓴ ꓪꓴ-ꓢ ꓟꓬꓱꓽ ꓗꓪ ꓢꓯꓼ ꓕꓵꓼ ꓠꓹ ꓟ ꓟꓲ ꓮꓽ ꓘꓶꓻ ꓣꓳ ꓚ ꓥ ꓐꓯ ꓠꓲ ꓬꓰ-ꓢꓴ ꓠꓲ ꓣꓳ ꓔꓯ ꓟꓸ ꓖꓶ ꓡ꓿ ꓟꓲ ꓬꓲ ꓝꓲꓸ ꓙꓳˍ ꓟ ꓡꓰ ꓐꓰ ꓕꓲ ꓡꓰ ꓮ ꓡꓲ ꓕꓲ ꓣꓳ ꓔꓯ ꓮ ꓡꓲ ꓕꓲ ꓙꓵꓹ ꓗꓪ ꓮꓸ ꓫꓵ ꓒꓬꓱꓼ ꓡ ꓓꓴ ꓟ ꓣꓳ ꓖꓶ ꓟꓽ ꓢꓷ꓿ ꓖꓳ ꓡꓱ ꓥ ꓟ ꓑꓶꓸ ꓓꓴ ꓦꓬꓼ ꓙꓳ ꓠꓬꓲ ꓙꓳ ꓗꓸ ꓘꓳˍ ꓕꓯ ꓙꓰ ꓠ ꓡꓵ ꓠꓸ ꓕꓯ ꓐ ꓡ ꓕꓯ ꓢꓲ ꓒꓽ ꓠꓯꓸꓼ ꓗꓪ ꓟꓬꓱꓽ ꓬꓰ ꓠꓹ ꓟ ꓮꓽ ꓘꓶꓻ ꓣꓳ ꓚꓲ ꓥ꓿ ꓟ-ꓕꓲ 10 ꓕꓱ 41 42 ꓝꓲꓸ ꓗꓪ ꓡꓳꓸ ꓠꓬ ꓕꓯ ꓙꓵꓻ ꓫꓬꓹ ꓢꓴ ꓔꓯ ꓬꓰ ꓙ ꓢꓴ ꓠꓬ ꓙꓵꓻ ꓫꓬꓹ ꓢꓴ ꓟꓶˍ ꓟ ꓡꓯꓼ ꓫꓴ ꓬꓲˍ ꓟꓲ ꓟꓶˍ ꓥꓳ꓿ ꓟꓷꓽ ꓠꓷꓹ ꓝꓸ ꓢꓴ ꓔꓯ ꓬꓰ ꓙ ꓢꓴ ꓠꓬ ꓟꓷꓽ ꓠꓷꓹ ꓝꓸ ꓢꓴ ꓟꓶˍ ꓟ ꓡꓯꓼ ꓫꓴ ꓬꓲˍ ꓟꓲ ꓑꓯꓹ ꓟꓶˍ ꓥꓳ ꓕꓱ ꓡꓱ ꓐꓯꓳ꓿ ꓖꓳ ꓡꓱ ꓥ ꓟ ꓑꓶꓸ ꓓꓴ ꓟꓲ ꓠꓯ ꓗꓪ ꓣꓳ ꓔꓯ ꓢꓯꓸ ꓔꓬ ꓝꓸ ꓟ ꓠꓬ ꓟꓳꓼ ꓡꓳ ꓠꓬꓲ ꓟꓳꓻ ꓓꓴ ꓙꓳˍ ꓕꓯ ꓟ-ꓕꓲ 6 ꓕꓱ 19 ꓝꓲꓸ ꓗꓪ ꓟꓲ ꓠꓯ ꓗꓪ ꓠꓬ ꓧꓪꓽ ꓟꓵ ꓐꓴꓽ ꓡꓴꓹ ꓙꓵꓽ ꓤ ꓡ ꓟ ꓐꓰ ꓞꓳ ꓘꓴꓽ ꓘꓴꓽ ꓡ ꓟ ꓙꓳˍ ꓡꓳ꓿ ꓖꓳ ꓡꓱ ꓥ ꓟꓲ ꓐꓬ ꓡꓰ ꓟꓽ ꓓ ꓟ ꓗꓪ ꓘꓪ ꓜꓲꓼ ꓔ ꓠꓹ ꓟ ꓐꓱ ꓶ ꓠꓬ ꓠꓴ ꓪꓽ ꓔꓯ ꓟꓲ ꓠꓯ ꓗꓪ ꓢꓯꓸ ꓔꓬ ꓝꓲˍ ꓟ ꓥꓳ꓿ ꓬꓲ-ꓩꓴ-ꓢꓳ 2 ꓕꓱ 10 ꓝꓲꓸ ꓗꓪ ꓐꓯˍ ꓕꓯ ꓠꓴ ꓪꓽ ꓔꓯ ꓢꓯꓸ ꓔꓬ ꓝꓲˍ ꓟ ꓠꓬ ꓙꓲ-ꓢꓴ ꓬꓰ-ꓢꓴ ꓠꓯꓸꓼ ꓗꓪ ꓙꓲˍ ꓟ ꓟꓲꓽ ꓬꓰ ꓝꓲ ꓠꓹ ꓟ ꓣꓳ ꓔꓯ ꓚꓰꓼ ꓔ ꓟ ꓥ ꓡꓳ ꓐꓰ ꓐꓳ ꓔ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓟꓲ ꓠꓯ ꓕꓱ ꓟ ꓠꓯꓸꓼ ꓗꓪ ꓡꓵꓼ ꓐ ꓡ ꓧꓪ ꓐ ꓡ ꓜꓽ ꓐ ꓡ ꓫꓱꓽ ꓐ ꓡ ꓟꓬ ꓢꓶꓽ ꓕꓯ ꓕꓯ ꓠꓸ ꓑꓳ ꓕꓯ ꓕꓯ ꓔ ꓕꓽ ꓮꓸ ꓫꓵ ꓬꓰˍ ꓟꓲ ꓬꓰ ꓠ ꓔꓳꓸ ꓫꓵꓽ ꓥ ꓐꓷ꓿ ꓟꓽ ꓥ ꓢꓲ ꓠꓲ ꓬꓲ ꓙꓵꓻ ꓗꓳꓸ ꓬꓲ ꓖꓳ ꓢꓲ ꓠꓲ ꓠꓯ ꓞꓲꓹ ꓟ ꓖꓼ ꓡ ꓕꓲ ꓠꓬꓲ ꓟ ꓖꓼ ꓟꓶ ꓡ ꓕꓲ ꓠꓬꓲ ꓟ ꓠꓽ ꓠꓲ ꓙ ꓖꓴ ꓟꓬ ꓐꓲ ꓓꓳˍ ꓟꓲ ꓮꓽ ꓔꓳˍ ꓡꓰ ꓓꓳ ꓗꓹ ꓠꓬ ꓥꓳ꓿ ꓬꓲ ꓖꓳ ꓡꓱ ꓥꓪ ꓙꓰ ꓠ ꓗꓹ ꓡ ꓫꓴꓹ ꓢꓲ ꓒꓽ ꓔꓯ ꓙꓵꓻ ꓠꓹ ꓟ ꓐꓰ ꓢꓲ ꓒꓽ ꓬꓰ-ꓢꓴ ꓥꓪ ꓙ ꓖꓴ ꓢꓲ ꓒꓽ ꓬꓰ-ꓢꓴ ꓥꓪ ꓙꓰ ꓒꓲꓼ ꓐꓯˍ ꓟ ꓟꓴꓽ ꓖꓪ ꓡꓶꓸ ꓢꓴ ꓟ ꓠꓽ ꓠꓲ ꓠꓴ ꓟꓲꓽ ꓟꓵꓽ ꓗꓪ ꓔꓬ ꓟ ꓥꓪ ꓟꓳ ꓫꓵꓽ ꓐꓯ ꓢꓴ ꓟ ꓠꓲ ꓡꓶꓸ ꓦ ꓙꓳ꓿ ꓳꓸ ꓟ ꓡꓰ ꓗꓷ ꓢꓲ ꓠꓲ ꓡꓶꓸ ꓥ ꓐꓯ ꓕꓽ ꓠꓽ ꓠꓲ ꓟꓽ ꓢꓲꓹ ꓓꓽ ꓖꓴ ꓪꓽ ꓚꓳ ꓚꓳ ꓢꓲ ꓠꓲ ꓮꓸ ꓒꓲꓽ ꓮꓸ ꓓꓳꓽ ꓙ ꓞꓰꓻ ꓢꓲ ꓠꓲ ꓪꓴꓸ ꓡꓰ ꓫꓵꓻ ꓡ ꓓꓴ ꓬꓲ ꓪꓴꓸ ꓫꓵꓽ ꓟꓽ ꓫꓵꓻ ꓕꓲ ꓑꓽ ꓟ ꓪꓴꓸ ꓡꓰ ꓟꓴꓽ ꓖꓪꓽ ꓟ ꓕꓲ ꓠꓬꓲꓽ ꓚꓱꓹ ꓤ ꓪꓴꓸ ꓡꓰ ꓫꓬꓹ ꓪꓴꓽ ꓦꓲ ꓔꓳꓸ ꓫꓵꓽ ꓥ ꓐꓯ ꓥ꓿ ꓮ ꓡꓲ ꓥ ꓟꓲ ꓫꓵꓻ ꓡ ꓥꓳ꓾ ꓠꓬꓲꓸ ꓟꓲ ꓥ ꓫꓸ ꓠꓯꓼ ꓥ ꓫꓵꓻ ꓡ ꓥꓳ ꓐꓯˍ ꓟ ꓢꓷꓸ ꓔ ꓟ ꓑꓶꓸ ꓓꓴ ꓮ ꓬꓲ ꓕꓱ ꓕꓲ ꓜꓶꓻ ꓟ ꓫꓵꓻ ꓦꓬꓼ ꓠꓬꓲ ꓟ ꓝꓮꓲ ꓫꓬꓼ ꓡꓲꓸ ꓐ ꓡ ꓥꓳ ꓐꓯ ꓠꓬ ꓕꓲ ꓜꓶꓻ ꓡꓱꓸꓼ ꓥꓪ ꓬꓲ ꓗꓸ ꓠꓯꓸ ꓛꓳˍ ꓥꓳ ꓐꓰ ꓐꓯ ꓠ ꓗꓷ ꓡꓰ ꓪ꓿ ꓫꓬꓼ ꓡꓲꓸ ꓟꓽ ꓠ꓿ ꓕꓱ ꓡꓱ ꓔ ꓟ ꓑꓶꓸ ꓓꓴ ꓬꓰ-ꓢꓴ ꓠꓲ ꓥ ꓟꓲ ꓣꓳ ꓔꓯ ꓪꓴꓸ ꓔ ꓟ ꓠꓬ ꓟꓽ ꓟꓲ ꓬꓰ ꓕꓯ ꓡꓰ ꓥꓪ ꓔꓯ ꓝꓲ ꓩꓴ ꓡ ꓢꓴ ꓟꓲꓽ ꓣꓳ ꓬꓰ ꓡꓯ꓿ ꓠꓬꓲꓸ ꓟꓲ ꓓꓰꓽ ꓗꓪ ꓣꓳ ꓙꓵꓻ ꓢꓲ ꓥ ꓟꓲ ꓢ ꓦꓬꓼ ꓟꓶꓼ ꓘꓶꓽ ꓗꓪ ꓟꓶꓼ ꓘꓶꓽ ꓗꓪ ꓕꓱ ꓡꓱ ꓜꓲꓼ ꓡ ꓟ ꓥ ꓟꓲ ꓶꓼ ꓤ ꓗꓪ ꓐꓰ ꓑ ꓕꓲ ꓗꓪ ꓐꓰ ꓜꓲꓼ ꓡ ꓟ ꓥ ꓮꓸ ꓫꓵ ꓪꓴꓸ ꓠꓬꓲ ꓜꓲꓼ ꓡ ꓡ꓿ ꓮꓽ ꓟ ꓑꓶꓸ ꓓꓴ ꓜꓲꓼ ꓡ ꓡ꓿ ꓪꓴ-ꓢ ꓐꓯ ꓘꓶꓽ ꓠ ꓠꓹ ꓠꓹ ꓟ ꓪꓴ-ꓢ ꓔꓯ ꓪꓴꓸ ꓓꓵ ꓕꓵꓼ ꓠꓹ ꓟ ꓪꓽ ꓘꓴ ꓠꓹ ꓟ ꓫꓱꓸ ꓖꓶ ꓠꓹ ꓟ ꓓꓵꓽ ꓙꓽ ꓢꓲ ꓜꓲꓼ ꓡ ꓟ ꓠꓬ ꓪꓴ-ꓢ ꓟꓲꓽ ꓥꓳ ꓡꓯ꓿ ꓮꓳ ꓟ ꓪꓴ-ꓢ ꓟꓲꓽ ꓬꓰ ꓓꓴ ꓟ ꓥꓳ꓿ ꓟꓸ ꓟꓲ ꓚ ꓢꓴˍ ꓟꓲ ꓪꓴ-ꓢ ꓟꓲꓽ ꓥꓳ꓾ ꓠ ꓠꓹ ꓢꓴˍ ꓟꓲ ꓪꓴ-ꓢ ꓟꓲꓽ ꓥꓳ꓿ ꓬꓰ-ꓢꓴ ꓡꓰ ꓕꓱ ꓡꓱ ꓐꓯ ꓪ꓿ ꓞꓳ ꓜꓳꓽ ꓐꓴ ꓡꓰ ꓠ ꓠꓬꓲ ꓕꓽ ꓢꓲ ꓒꓽꓳ ꓥꓪ ꓠꓴꓽ ꓪꓴ-ꓢ ꓟꓲꓽ ꓮꓸ ꓫꓵ ꓬꓰ ꓠ ꓗꓹ ꓡ꓿ ꓬꓳ-ꓦ ꓕꓳ ꓶ 6 ꓕꓱ ꓗꓪ ꓐꓯ ꓕꓽ ꓬꓲ ꓠꓴ ꓪꓽ ꓬꓰ ꓠꓯꓹ ꓟ ꓪꓴ-ꓢ ꓟꓲꓽ ꓠꓬ ꓬꓲ ꓡꓰ ꓝꓲ ꓩꓴ ꓡ ꓢꓴ ꓔꓯ ꓙꓵꓻ ꓳꓸ ꓟ ꓠꓬ ꓪꓴ-ꓢ ꓟꓲꓽ ꓥꓳ ꓐꓯ꓿ ꓬꓲ ꓡꓰ ꓝꓲ ꓩꓴ ꓡ ꓢꓴ ꓠꓬ ꓬꓰ-ꓢꓴ ꓥꓳ꓿ ꓬꓰ-ꓢꓴ ꓔꓯ ꓐꓯ ꓘꓶꓽ ꓔꓯ ꓠ ꓠꓹ ꓢꓲ ꓠꓲ ꓠ ꓡꓳꓹ ꓒꓵꓽ ꓛꓳ ꓖꓰ ꓳꓸ ꓟ ꓪꓴ-ꓢ ꓟꓲꓽ ꓥꓳ ꓙꓳ꓿ ꓖꓳ ꓡꓱ ꓠꓬꓲ ꓬꓲ ꓡꓰ ꓝꓲ ꓩꓴ ꓡ ꓢꓴ ꓔꓯ ꓙꓲˍ ꓟ ꓠꓬ ꓠꓴ ꓪꓽ ꓬꓰ ꓠꓯꓹ ꓟ ꓪꓴ-ꓢ ꓟꓲꓽ ꓥꓳ ꓐꓰ ꓐꓯ ꓖꓶ ꓡ ꓥ꓿ ꓖꓳ ꓡꓱ ꓠꓬꓲ ꓠꓬꓲꓸ ꓟꓲ ꓣꓳ ꓦꓬꓼ ꓙꓳ ꓠꓬꓲ ꓙꓳˍ ꓕꓯ ꓪꓴ-ꓢ ꓔꓯ ꓠꓲꓹ ꓟ ꓠꓯꓸꓼ ꓗꓪ ꓗꓶ ꓔ ꓢꓲ ꓠꓲ ꓪꓴ-ꓢ ꓬꓲ ꓟꓽ ꓠꓲꓹ ꓒꓴˍ ꓟ ꓣꓳ ꓟꓽ ꓬꓰ꓾ ꓪꓴ-ꓢ ꓠꓲꓹ ꓒꓴˍ ꓟ ꓠꓯꓸꓼ ꓗꓪ ꓢꓯꓸ ꓔꓬ ꓙꓳ ꓔꓬ ꓟ ꓠꓬ ꓪꓴ-ꓢ ꓟꓲꓽ ꓬꓰˍ ꓟ ꓥꓳ꓿ ꓖꓳ ꓡꓱ ꓥ ꓠꓬꓲ ꓟꓽ ꓟꓲ ꓬꓰˍ ꓕꓯ ꓥꓪ ꓔꓯ ꓝꓲ ꓩꓴ ꓡ ꓢꓴ ꓟꓲꓽ ꓣꓳ ꓬꓰ ꓡꓯ ꓐꓯˍ ꓟ ꓳ ꓕꓱ ꓠꓬ ꓟꓲ ꓡꓰ ꓟ ꓠꓯ ꓞꓲꓹ ꓞꓲ ꓕꓲ ꓙꓶꓻ ꓟ ꓥꓳ꓾ ꓕꓲ ꓙꓶꓻ ꓟ ꓟꓲ ꓡꓰ ꓟ ꓥꓳ꓿ ꓮꓽ ꓢꓳ ꓕꓱ ꓟꓬ ꓫꓵꓽ ꓟ ꓠꓽ ꓠꓲ ꓖꓳ ꓡꓱ ꓥ ꓟꓲ ꓕꓲ ꓑꓹ ꓠꓲ ꓗꓹ ꓟꓲ ꓜꓲꓼ ꓡꓰꓳ ꓐꓯ ꓓꓴ ꓟ ꓠꓽ ꓠꓲ ꓧꓪꓽ ꓗꓴ ꓓꓵꓽ ꓡꓳꓹ ꓬꓲ ꓕꓽ ꓠꓬ ꓗꓹ ꓟꓲ ꓜꓲꓼ ꓡꓰꓳ ꓫꓵꓽ ꓥꓳ꓿ ꓶꓼ ꓡꓶꓽ ꓟꓶ ꓶꓼ ꓡꓶꓽ ꓖꓶ ꓟꓽ ꓔ ꓪ꓿ ꓮꓸ ꓖꓶ ꓖꓶ ꓬꓲꓼ ꓔ ꓬꓲ ꓖꓴ ꓪ꓾ ꓮꓽ ꓙꓵ ꓟꓲ ꓜꓲꓼ ꓡꓰ ꓖꓴ ꓪ꓿ ꓪꓴꓸ ꓔꓯ ꓠꓬ ꓟꓸ ꓟꓲ ꓚ ꓒ ꓦꓰꓼ ꓕꓱ ꓦꓰꓼ ꓝꓲꓸ ꓗꓪ ꓐꓯ ꓕꓽ ꓡ ꓞꓳ ꓡꓰ ꓕꓲ ꓣꓳ ꓥ ꓟꓲ ꓫꓵꓻ ꓟ ꓟꓯꓼ ꓘꓶꓽ ꓔꓯ ꓓꓶꓽ ꓧꓪꓸ ꓐ ꓡ ꓢꓴ ꓟꓽ ꓙꓳ꓿ ꓮꓽ ꓙꓵ ꓡꓱꓸꓼ ꓠꓬ ꓫꓵꓻ ꓠ ꓗꓽ ꓢꓲ ꓪꓽ ꓓꓰꓽ ꓥ ꓳ꓿ ꓫꓵꓻ ꓕꓲ ꓠꓬꓲ ꓟ ꓠꓽ ꓠꓲ ꓜꓶꓸ ꓟꓲ ꓜꓲꓼ ꓡꓰ ꓓꓴ ꓟ ꓥꓳ꓿ ꓵ ꓖꓶ ꓐꓯ ꓟꓽ ꓠꓺꓳ꓾ ꓡꓵ ꓖꓶ ꓟꓽ ꓡꓳ꓿ ꓮ ꓡꓲ ꓫꓵꓻ ꓘꓶꓽ ꓡꓰ ꓔꓯ ꓠꓬ ꓟꓽ ꓪꓳꓹ ꓖꓪ꓾ ꓙꓳ ꓢ ꓖꓴ ꓗꓪ ꓟꓽ ꓪꓳꓹ꓾ ꓡꓱꓼ ꓠꓬꓹ ꓟ ꓓꓰꓽ ꓕꓲ ꓥ ꓪ꓿ ꓦꓬꓼ ꓠꓬꓲ ꓕꓱ ꓟ ꓬꓲ ꓙꓵꓹ ꓕꓱ ꓟ ꓠꓬ ꓟꓲ ꓠꓯ ꓞꓳ ꓤ ꓥ ꓕ ꓑꓳꓸ ꓔꓯ ꓚꓰꓹ ꓓꓽ ꓟ ꓑꓶꓸ ꓓꓴ ꓥ ꓠꓽ ꓟꓽ ꓫꓵ ꓗꓹ꓾ ꓥ ꓠꓽ ꓟꓽ ꓟꓳꓽ ꓗꓹ ꓐꓯˍ ꓟꓲ ꓮꓽ ꓔꓳˍ ꓡꓰ ꓐꓯ ꓗꓹ ꓠꓬ ꓥꓳ꓿ ꓟꓳꓻˍ ꓟ ꓟꓲ ꓡ ꓥꓳ꓾ ꓢꓯꓼ ꓐꓽˍ ꓟ ꓟꓲ ꓡ ꓥꓳ꓾ ꓫꓵꓻˍ ꓟ ꓟꓲ ꓡ ꓥꓳ꓿ ꓕꓱ ꓡꓱ ꓔ ꓟ ꓑꓶꓸ ꓓꓴ ꓠꓬꓲꓸ ꓟꓲ ꓪꓴ-ꓢ ꓤ ꓠꓱ ꓐꓴ ꓠꓬ ꓮꓸ ꓫꓵ ꓗꓪ ꓥ ꓟꓲ ꓦꓬꓼ ꓠꓬꓲ ꓬꓲ ꓙꓵꓹ ꓬꓲ ꓘꓳꓼ ꓬꓲ ꓠꓬꓲ ꓮ ꓟꓶ ꓘꓳꓼ ꓫꓵꓽ ꓡꓰ ꓮꓽ ꓡ ꓛꓲ ꓡ ꓓꓴ ꓬꓰ ꓪ꓿ ꓕꓲ ꓘꓳꓼ ꓟꓽ ꓡꓳꓹ ꓡ ꓛꓲ ꓫꓬꓼ ꓠꓬ ꓕꓲ ꓘꓳꓼ ꓡꓳꓹ ꓡ ꓪ꓿ ꓕꓱ ꓡꓱ ꓔ ꓟ ꓡꓰ ꓐꓰ ꓦꓬꓼ ꓠꓬꓲ ꓠꓬ ꓬꓲꓻ ꓙꓬ ꓣꓴˍ ꓪ ꓡꓰ ꓕꓱ ꓡꓱ ꓙꓰ ꓡ ꓕꓽ ꓠꓴ ꓔꓯ ꓟꓲ ꓠꓯ ꓗꓪ ꓕꓱ ꓠꓬ ꓘꓳꓼ ꓢꓯꓸ ꓠꓬ ꓝꓴ ꓡꓰ ꓠꓴ ꓮ ꓡꓯ ꓮꓸ ꓫꓵ ꓕꓲ ꓟ ꓬꓰ ꓦ ꓪ ꓐꓯ ꓡ ꓕꓽ ꓠꓽ ꓠꓲ ꓕꓲ ꓠꓬꓲ ꓕꓲ ꓠꓬꓲ ꓙꓵꓽ ꓔ ꓔ ꓑꓶꓹ ꓡꓳ ꓖꓪ ꓗꓽ ꓠꓬ ꓕꓲ ꓠꓬꓲ ꓕꓲ ꓠꓬꓲ ꓦꓬꓼ ꓠꓬ ꓔꓳ ꓗꓳꓸ ꓬꓰ ꓖꓳ ꓙ ꓖꓳ ꓡ ꓕꓽ ꓦꓬꓼ ꓠꓬꓲ ꓟ ꓡ ꓚꓬꓴ ꓛꓲ ꓖꓶ ꓐꓷ ꓟꓶ ꓝꓲ ꓟ ꓠꓽ ꓒꓴ ꓡ ꓐꓷ ꓮ ꓡꓲ ꓬꓰ ꓟꓽ ꓠ ꓮ ꓕꓽ ꓬꓲ ꓙꓵꓹ ꓡꓳꓹ ꓔꓽ ꓢꓯꓼ ꓕꓵꓼ ꓟꓵ ꓮꓸ ꓫꓵ ꓢꓯꓼ ꓕꓵꓼ ꓠꓬꓲ ꓟꓽ ꓟꓶ ꓪ꓿ ꓖꓳ ꓡꓱ ꓠꓲ ꓕꓲ ꓣꓳ ꓡꓰ ꓕꓲ ꓣꓳ ꓠꓬ ꓢ ꓤ ꓢ ꓟ ꓐꓴ ꓤ ꓖꓴ ꓤ ꓡꓯꓸ ꓐꓴ ꓮ ꓡꓲ ꓕꓲ ꓣꓳ ꓥ ꓟꓲ ꓠꓲꓹ ꓟ ꓠꓯꓸꓼ ꓗꓪ ꓥ ꓖꓶ ꓠꓲ ꓞꓳ ꓟꓳꓽ ꓒ ꓞꓳ ꓟꓳꓽ ꓟ ꓕꓲ ꓠꓬꓲ ꓗ ꓡ ꓓꓴ ꓥ꓾ ꓥ ꓟꓽ ꓟꓳꓽ ꓡ ꓕꓽ ꓥ ꓕꓱ ꓡꓰ ꓢꓯꓼ ꓕꓵꓼ ꓓꓴ ꓥ ꓐꓯˍ ꓟ ꓔꓶ ꓙꓱꓼ ꓔꓶ ꓢꓲ ꓠꓲ ꓡꓯꓼ ꓫꓵ ꓪꓴ-ꓢ ꓠꓲꓹ ꓒꓴˍ ꓟ ꓟꓲꓽ ꓗꓪ ꓢꓯꓸ ꓔꓬ ꓔ ꓑꓳꓸ ꓟꓲꓽ ꓬꓰ ꓡꓯ꓿ ꓣꓳ ꓫꓵꓻ ꓡ ꓕꓲ ꓠꓬꓲ ꓟ ꓖꓶ ꓠꓲ ꓠꓴ ꓗꓪ ꓖꓬ ꓓꓵꓽ ꓙˍ ꓡ ꓛꓬꓼ ꓟꓵˍ ꓔꓲ ꓖꓬ ꓐꓯ ꓪꓴꓸ ꓐꓯ ꓟꓽ ꓬꓰ ꓖꓶ ꓓꓻˍ ꓥꓳ꓿ ꓟꓴꓽ ꓗꓪ ꓔꓲ ꓖꓰ ꓠ ꓔ ꓥꓳ꓿ ꓮ ꓡꓲꓳ ꓐꓯ ꓠꓬ ꓣꓳ ꓢꓲ ꓒꓽ ꓣꓳ ꓔꓯ ꓠꓲꓹ ꓠꓵ ꓢꓴ ꓬꓰ-ꓢꓴ ꓙꓲ-ꓢꓴ ꓠꓬ ꓬꓲ ꓟꓲ ꓠꓯ ꓗꓪ ꓡꓻ ꓢꓲ ꓡꓯꓼ ꓐꓳ ꓔꓶꓸ ꓓꓴ ꓗꓪ ꓣꓳ ꓐꓱ ꓶ ꓫꓵꓻ ꓙ ꓗꓪ ꓛꓲ ꓠꓵ ꓠꓲꓹ ꓟꓳꓸ ꓖꓶ ꓗꓷꓳ꓿ ꓣꓳ ꓘꓰꓸ ꓮ ꓐꓯ ꓠꓲ ꓜꓲꓻ ꓡꓯꓽ ꓘꓳ ꓕꓲ ꓠꓬꓲ ꓟ ꓚꓬꓹ ꓟꓲꓽ ꓟ ꓣꓳ ꓔꓯ ꓜꓲꓻ ꓡ ꓕꓽ ꓒꓲꓼ ꓟꓬ ꓡꓰ ꓗꓪ ꓢꓲꓽ ꓡꓰ ꓗ ꓡꓰˍ ꓟ ꓡꓰ ꓐꓰ ꓬꓰ-ꓢꓴˍ ꓐꓰ ꓣꓳ ꓟꓳꓻ ꓡꓯꓽ ꓘꓳ ꓕꓲ ꓠꓬꓲ ꓟ ꓮ ꓡꓲ ꓗ ꓡ ꓡ ꓮꓳ ꓟ ꓖꓶ ꓙꓲ ꓙꓲ ꓚꓬꓹ ꓢꓲ ꓠꓲ ꓥ ꓟꓲ ꓠꓯ ꓗꓪ ꓢꓯꓸ ꓔꓯ ꓕꓯ ꓮ ꓡꓲ ꓖꓶ ꓠꓲ ꓢꓲ ꓒꓽ ꓠꓵˍ ꓟ ꓠꓯꓸꓼ ꓗꓪ ꓔꓲ ꓠꓲ ꓮꓽ ꓘꓶꓸ ꓟꓽ ꓐꓯ ꓖꓶ ꓕꓲ ꓐꓶꓽ ꓛꓲ ꓟ ꓠꓽ ꓮꓽ ꓘꓶꓸ ꓔꓲ ꓩꓴ ꓦ ꓥ ꓓꓵꓽ ꓙꓽ ꓢ ꓩꓴꓸ ꓕꓲ ꓩꓴꓸ ꓓꓵꓽ ꓙꓽ ꓮ ꓡꓲ ꓓꓵꓽ ꓙꓽ ꓡ꓿ ꓪꓴꓸ ꓡꓰ ꓔꓲ ꓫꓵꓽ ꓤ ꓔꓲ ꓔꓯꓹ ꓤ ꓛꓳꓽ ꓒꓯꓹ ꓕꓲ ꓣꓳ ꓔꓯ ꓟꓳꓻ ꓮꓽ ꓧꓳ ꓕꓽ ꓖꓶ ꓠꓲ ꓖꓪ ꓧꓶꓽ ꓟꓵꓽ ꓙ ꓖꓸ ꓡ ꓟꓵꓽ ꓙ ꓖꓰ ꓚꓪ ꓕꓽ ꓖꓶ ꓠꓲ ꓕꓲ ꓒꓯꓹ ꓤ ꓕꓲ ꓪꓴꓽ ꓕꓲ ꓫꓵꓽ ꓤ ꓔꓯꓹ ꓔ ꓕꓽ ꓒꓬꓱꓽ ꓟ ꓖꓶ ꓐ ꓡꓱ ꓡꓱ ꓡꓯꓼ ꓒꓯꓹ ꓧꓪꓸ ꓖꓶ ꓐꓽ ꓠꓲꓽ ꓠꓲꓽ ꓔꓲ ꓧꓪ ꓠꓽ ꓔ ꓥꓳ꓿ ꓖꓳ ꓖꓶ ꓮꓸ ꓫꓵ ꓔꓯꓹ ꓦ ꓓꓴ ꓡꓯꓼ ꓫꓴ ꓟꓽ ꓙꓳˍ ꓕꓽ ꓔꓲ ꓜꓲꓽ ꓡꓰ ꓜꓲꓽ ꓡꓰ ꓔꓲ ꓗꓷ ꓡꓺꓳ ꓟꓽ ꓥ꓿ ꓪꓴꓸ ꓔꓲ ꓔ ꓚꓰꓼ ꓥꓳ꓿ ꓣꓳ ꓔꓯ ꓠꓲꓹ ꓠꓵ ꓢꓴ ꓣꓳ ꓟꓯꓸ ꓡꓯꓸ ꓒ ꓣꓳ ꓢꓲ ꓒ ꓕꓱ ꓠꓬꓲ ꓠꓲꓹ ꓠꓵ ꓢꓲ ꓠꓲ ꓣꓳ ꓐꓱ ꓶ ꓢꓯꓼ ꓟꓬ ꓖꓶ ꓗꓷ ꓢꓴ ꓟ ꓬꓲ ꓐꓱ ꓶ ꓬꓲ ꓮꓸ ꓛꓵꓽ ꓠꓹ ꓟ ꓬꓲ ꓔꓯ ꓮꓸ ꓫꓵ ꓕꓲ ꓟ ꓕꓲ ꓟ ꓔꓯꓹ ꓢꓲ ꓠꓲ ꓠꓬꓲꓸ ꓟꓬꓽ ꓟꓲ ꓠꓯ ꓚꓳꓹ ꓕꓲ ꓗꓪ ꓛꓲ ꓡꓳ꓿ ꓠꓬꓲꓸ ꓟꓬꓽ ꓜꓲꓽ ꓧꓳ ꓡꓳ ꓟ ꓕꓲ ꓞꓲꓼ ꓕꓲ ꓟꓳꓽ ꓦ ꓡꓱ ꓓꓴ ꓟ ꓕꓲ ꓟꓬꓲ ꓟꓲ ꓐꓯ ꓓꓴ ꓟ ꓧꓪꓸ ꓧꓪ ꓐꓯ ꓢꓲ ꓠꓲ ꓪꓴꓸ ꓗꓪ ꓧꓪꓸ ꓧꓪ ꓔ ꓟ ꓔꓲ ꓔ ꓩꓴ ꓠꓹ ꓟ ꓐꓱ ꓟ ꓕꓲ ꓫꓵꓽ ꓔꓲ ꓔꓯꓹ ꓓꓴ ꓙꓳ ꓕꓽ ꓣꓳ ꓡꓲ ꓐ ꓠꓲ ꓬꓲ ꓡꓲ ꓐ ꓠꓲ ꓕꓯ ꓡꓰ ꓔꓲ ꓥ ꓪ꓿ ꓖꓳ ꓡꓱ ꓥ ꓟꓲ ꓮꓸ ꓫꓵ ꓖꓶ ꓟ ꓙꓳ ꓕꓽ ꓠꓽ ꓔꓲ ꓤ ꓠꓲ ꓐ ꓠꓲ ꓔꓲ ꓐꓯ ꓟꓲ ꓟꓽ ꓢꓷ ꓡ ꓬꓲ ꓟꓽ ꓢꓷ꓿ ꓪꓴꓸ ꓠꓬꓲ ꓟꓽ ꓟꓲ ꓬꓰ ꓕꓯ ꓡꓰ ꓣꓳ ꓔꓯ ꓪꓴ-ꓢ ꓡꓰ ꓮꓸ ꓫꓵ ꓡꓯꓼ ꓙꓱ ꓔ ꓡ ꓣꓳ ꓒ ꓕꓲ ꓗꓪ ꓔꓬ ꓢꓴ ꓶꓼ ꓤ ꓟꓵꓽ ꓗꓪ ꓙꓰ ꓟꓽ ꓐ ꓡ ꓥ ꓟꓲ ꓒ ꓕꓲ ꓗꓪ ꓔꓬ ꓢꓴ ꓔꓯ ꓢꓲ ꓒꓽ ꓟꓸ ꓟꓲ ꓐꓯ ꓟꓸ ꓖꓶ꓿ ꓣꓳ ꓤ ꓠꓱ ꓐꓴ ꓔꓯ ꓣꓳ ꓮ ꓐꓲ ꓮ ꓟꓲꓽ ꓐꓴ ꓔꓯ ꓞꓲ ꓣꓳ ꓢꓴ ꓐꓴ ꓣꓳ ꓒ ꓕꓲ ꓗꓪ ꓔꓬ ꓢꓴ ꓔꓯ ꓠꓴ ꓖꓶ ꓕꓲ ꓘꓶꓽ ꓕꓲ ꓘꓶꓽ ꓤ ꓪꓴ-ꓢ ꓚꓱꓹ ꓟꓸ ꓖꓶ ꓟ ꓟꓲ ꓪꓴꓸ ꓟ ꓢꓲ ꓒꓽ ꓟꓲꓽ ꓗꓪ ꓢꓲ ꓒꓽ ꓐꓱ ꓶ ꓟ ꓔꓯꓹ ꓖꓰ ꓓꓴ ꓟ ꓪꓴꓸ ꓟ ꓥꓳ ꓡꓯ꓿ ꓢꓲ ꓒꓽ ꓐꓱ ꓶ ꓟ ꓥ ꓖꓶ ꓕꓲ ꓠꓬꓲꓽ ꓘꓶꓽ ꓤ ꓔꓬ ꓢꓷꓸ ꓙ ꓟꓳ ꓙ ꓦ ꓥ ꓐꓯˍ ꓟ ꓪꓴꓸ ꓟ ꓔꓯꓹ ꓖꓰ ꓓꓴ ꓥꓳ꓿ ꓖꓳ ꓡꓱ ꓠꓬꓲ ꓦ ꓦ ꓟꓴꓽ ꓕꓽ ꓗꓷ ꓡꓰ ꓝꓲ ꓬꓲ ꓝꓲꓸ ꓙꓳˍ ꓟ ꓐꓰ ꓕꓲ ꓡꓰ ꓡꓯꓸ ꓟ ꓝꓲꓸ ꓟꓳꓻˍ ꓟ ꓝꓲꓸ ꓟꓳꓼ ꓡꓳ ꓝꓲꓸ ꓢ ꓘꓪ ꓝꓲꓸ ꓙꓳˍ ꓟ ꓔꓯ ꓧꓪꓸ ꓛꓲꓽ ꓢꓲ ꓠꓲ ꓕꓲ ꓙꓵꓹ ꓡꓰ ꓕꓲ ꓙꓵꓹ ꓗꓪ ꓬꓲ ꓖꓳ ꓕꓽ ꓘꓶꓻ ꓡꓰ ꓝꓲ ꓐꓰ ꓢꓯꓼ ꓖꓶˍ ꓟ ꓟꓸ ꓟꓲ ꓕꓱ ꓗꓪ ꓛꓲ ꓥ ꓪ꓿ ꓟꓸ ꓟꓲ ꓟꓽ ꓟꓲ ꓡꓰ ꓠꓹ ꓟ ꓕꓱ ꓗꓪ ꓙꓳ ꓪꓽ ꓘꓴˍ ꓠꓲ ꓐꓹ ꓐ ꓪꓴ-ꓢꓺꓳ ꓠꓴ ꓔꓯ ꓫꓸ ꓟꓴ ꓐꓯ ꓖꓴ ꓟꓽ ꓓ꓿ ꓟꓲ ꓠꓯ ꓕꓱ ꓟ ꓗꓪ ꓠꓬ ꓬꓲ ꓝꓲꓸ ꓬꓲ ꓙꓵꓹ ꓡꓰ ꓙꓵꓽ ꓔꓬ ꓟ ꓑꓶꓸ ꓓꓴ ꓥꓪ ꓠꓴꓽ ꓢꓯꓸ ꓔꓬ ꓢꓴ ꓐꓴ ꓥ ꓕ ꓑꓳꓸ ꓬꓲ ꓝꓲꓸ ꓬꓲ ꓙꓵꓹ ꓔꓯ ꓬꓲ ꓜꓲꓸ ꓐꓰ ꓒꓵꓽ ꓢꓲ ꓠꓲ ꓕꓲ ꓝꓲꓸ ꓡꓰ ꓕꓲ ꓝꓲꓸ ꓕꓲ ꓙꓵꓹ ꓡꓰ ꓕꓲ ꓙꓵꓹ ꓗꓪ ꓬꓲ ꓖꓳ ꓟꓽ ꓗꓷ ꓡꓰ ꓠꓹ ꓟ ꓮ ꓕꓯˍ ꓟꓲ ꓠꓴ ꓤ ꓠꓴ ꓐꓴ ꓥꓪ ꓠꓴꓽ ꓧꓪꓸ ꓛꓲ ꓔꓲ ꓢꓲꓽ ꓢꓲˍ ꓡꓰ ꓠꓴ ꓔꓯ ꓡꓳꓸ ꓠꓬꓹ ꓐ ꓡ ꓝꓲ꓿ ꓠꓴ ꓕꓵꓼ ꓪ ꓠꓴ ꓠꓲꓹ ꓡꓶꓽ ꓠꓴ ꓠꓲꓹ ꓒꓴˍ ꓟ ꓠꓯꓸꓼ ꓗꓪ ꓥꓪ ꓠꓴꓽ ꓢꓯꓸ ꓔꓬ ꓔ ꓑꓳꓸ ꓛꓳ ꓫꓱꓽ ꓐ ꓡ ꓠꓹ ꓟ ꓢꓯꓼ ꓪꓽ ꓧꓳꓽ ꓖꓶ ꓙ ꓡꓯ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿